ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓠꓬꓲ ꓠꓴ ꓟ ꓬꓲꓼ ꓤ ꓠꓬꓲ ꓤ ꓐꓴ ꓮꓽ ꓙꓵ ꓢꓶ ꓧꓪ ꓧꓪ꓿ ꓠꓬꓲ ꓠꓬꓲ ꓠꓽ ꓥꓪ ꓠꓬꓲ ꓕꓱ ꓕꓲ ꓠꓬꓲ ꓗꓪ ꓣꓳ ꓐꓳ ꓐ ꓙ ꓪ ꓠꓹ ꓟ ꓠꓬ ꓠꓬꓲ ꓠꓬꓲ ꓟ ꓢꓲ ꓫꓬ ꓕꓳ ꓔꓱꓹ ꓕꓽ ꓟ ꓫꓸ ꓢꓴ ꓥꓳ ꓢꓴ ꓐꓴ ꓐꓰ ꓫꓸ ꓕꓱ ꓟ ꓧꓪ ꓗꓴ ꓓꓵ ꓔꓬ ꓢ ꓚꓱꓹ ꓐꓰ ꓟꓴꓽ ꓗꓪ ꓡꓲ ꓫꓴ ꓔꓯ ꓣꓳ ꓐꓳ ꓠ ꓠꓹ ꓪ ꓓꓴ ꓥꓳ꓿ ꓔ ꓪ ꓠꓬ ꓙ ꓢꓲ ꓓ ꓠꓽ ꓣꓳ ꓟ ꓗꓪ ꓐꓰ ꓠꓬꓲ ꓠꓬꓲ ꓟ ꓢꓲ ꓫꓬ ꓕꓳ ꓔꓯ ꓔꓱꓹ ꓕꓽ ꓖꓶ ꓡ ꓥꓳ꓿ ꓮꓽ ꓙꓵ ꓢꓲ ꓧꓪ ꓧꓪ ꓠꓬꓲ ꓠꓬꓲ ꓟ ꓢꓲ ꓫꓬ ꓕꓳ ꓞꓲ ꓥ ꓟ ꓟ-ꓕꓲ ꓕꓳ ꓞꓲ ꓕꓲ ꓕꓱ ꓞꓲ ꓛꓳꓼ ꓝꓲ ꓗꓪ ꓐꓰ ꓞꓲ ꓗꓴ ꓝꓲ ꓗꓪ ꓛꓲ ꓥ ꓡꓳ꓿ ꓝꓮꓲ ꓬꓰ-ꓢꓴ ꓡꓰ ꓕꓱ ꓕꓲ ꓤꓶꓻ ꓟ ꓔꓯ ꓥꓪ ꓮꓸ ꓫꓵ ꓡꓰ ꓔꓲ ꓠꓬ ꓡ꓿ ꓕꓱ ꓕꓲ ꓤꓶꓻ ꓟ ꓠꓬ ꓙꓵꓻ ꓗꓪ ꓤ ꓠꓱ ꓤ ꓐꓴ ꓠꓬꓲꓸ ꓠꓸ ꓢꓲ ꓬꓲ ꓪꓽ ꓛꓳꓽ ꓒꓯꓹ ꓐꓴ ꓔꓯ ꓠꓴ ꓪꓽ ꓐꓱ ꓶ ꓥꓪ ꓠꓴꓽ ꓡꓰ ꓙꓱꓽ ꓡꓱꓽ ꓟꓴ ꓖꓶˍ ꓟꓲ ꓠꓴ ꓪꓽ ꓗꓪ ꓛꓲ ꓟꓽ ꓫꓳ꓿ ꓥꓪ ꓠꓴꓽ ꓮ ꓛꓲ ꓙꓱꓼˍ ꓟꓲ ꓠꓴ ꓪꓽ ꓳ' ꓟꓶ ꓓꓶꓽ ꓠꓬꓲ ꓟꓽ ꓥꓳ ꓐꓰ ꓘꓴꓻ ꓔꓬ ꓢꓴˍ ꓡꓰ ꓐꓰ ꓗꓹ ꓡꓳ꓿ ꓮ ꓡꓲꓳ ꓐꓯ ꓠꓬ ꓬꓳ-ꓦ ꓠꓽ ꓤ ꓠꓬꓲ ꓓꓳ ꓠꓬꓲ ꓟꓽ ꓬꓰ ꓠꓬꓲ ꓬꓲ ꓪꓽ ꓠꓽ ꓬꓲ ꓔꓯ ꓠꓲꓽ ꓕꓲ ꓟ ꓓꓯꓹ ꓡꓳ ꓐꓯˍ ꓡꓳ꓿ ꓡ ꓞꓳ ꓮ ꓐꓲ ꓠꓬ ꓤ ꓠꓬꓲ ꓓꓳ ꓠꓬꓲ ꓐꓰ ꓡ ꓠꓬ ꓬꓲ ꓪꓽ ꓠꓽ ꓬꓲ ꓠꓬ ꓤ ꓓꓴˍ ꓐꓰ ꓛꓱꓼ ꓡꓱꓼ ꓙꓵꓽ ꓗꓪ ꓢꓴ ꓥ ꓢꓲ ꓝꓲꓸ ꓫ ꓢꓴˍ ꓐꓰ ꓝꓴꓲ ꓙꓳ ꓢꓴ ꓗꓪ ꓛꓳ ꓥꓳ ꓐꓯˍ ꓡꓳ꓿ ꓖꓳ ꓡꓱ ꓥ ꓟꓲ ꓙꓽ ꓗꓳ ꓠꓲꓹ ꓠꓬ ꓜꓳꓽˍ ꓟ ꓥ ꓟ ꓙꓽ ꓗꓳ ꓠꓲꓹ ꓟꓬꓱꓽ ꓡꓰ ꓟꓳꓸ ꓖꓶ ꓓꓳ ꓡ ꓡꓳ ꓐꓯˍ ꓡꓳ꓿ ꓮ ꓟꓴꓽ ꓵ ꓖ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿ꓟꓶ ꓦ ꓦ ꓡ ꓐꓱ ꓟꓲ ꓥꓪ ꓵ ꓠꓱ ꓗ ꓟꓶ ꓞꓹ ꓐ ꓡ ꓝꓲ ꓠꓲ ꓫꓵ ꓔꓬ ꓞꓹ ꓟꓬ ꓝꓲ ꓢꓲ ꓟꓵ ꓛꓱ ꓟꓵ ꓗ ꓗꓷ ꓟꓶ ꓦ ꓠꓯꓸ ꓗꓪ ꓟ ꓮ ꓟꓳ ꓫꓵ ꓥꓪ ꓐꓱ ꓶ ꓙ ꓟꓳ ꓘꓶ ꓥꓳ꓿ ꓥꓪ ꓟ ꓠ ꓡꓳ ꓢꓲ ꓠꓴ ꓐꓲ ꓧꓹ ꓙꓬ ꓟꓲ ꓥꓪ ꓔꓯ ꓠꓲ ꓠꓴ ꓫꓱ ꓤ ꓙ ꓗꓴ ꓕꓲ ꓞꓲ ꓠꓴ ꓡꓯ ꓒꓯꓹ ꓗꓪ ꓮ ꓫꓵ ꓪꓴꓸ ꓠꓬꓲ ꓠꓴ ꓥꓪ ꓔꓯ ꓠꓲ ꓠꓴ ꓡ ꓥꓪ ꓡꓱ ꓙꓬ ꓟꓲ ꓥꓪ ꓔꓯ ꓖꓳ ꓖꓶ ꓠꓲ ꓟ ꓫꓵ ꓢꓲ ꓥꓪ ꓪ ꓘꓴ ꓘꓶ ꓔꓯ ꓠꓴ ꓠ ꓠ ꓖꓶ ꓡꓯ꓿ ꓠꓴ ꓢꓯꓼ ꓢꓲ ꓠꓬ ꓐꓲ ꓶ ꓤ ꓫꓱ ꓤ ꓔꓯ ꓘꓳ ꓣꓴ ꓟꓶ ꓠꓹ ꓟ ꓬꓲ ꓙ ꓡꓯ꓿ ꓠꓲ ꓟ ꓫꓵ ꓢꓲ ꓠꓴ ꓤ ꓠꓱ ꓥꓪ ꓔꓯ ꓘꓳ ꓣꓴ ꓙ ꓖꓶ ꓠꓬ ꓥꓪ ꓠꓲ ꓘꓪ ꓫꓵ ꓟꓶ ꓦ ꓡꓬ ꓕꓯ ꓟꓲ ꓟꓲ ꓣꓳ ꓖꓶ ꓬꓲ ꓙ ꓢ ꓔꓯ ꓖꓶ ꓓꓳ ꓢꓴ ꓪꓴ-ꓢ ꓡꓰ ꓝꓲ ꓔ ꓟ ꓙ ꓖꓴ ꓗꓪ ꓐꓰ ꓠꓴ ꓧꓹ ꓙꓬ ꓟꓲ ꓬꓲ ꓟ ꓡꓳ ꓗꓷ ꓕꓲ ꓞꓲ ꓠꓴ ꓔꓯ ꓠꓲ ꓠꓴ꓿ꓪꓴ-ꓢ ꓚꓳ ꓬꓲ ꓔꓯ ꓠꓴ ꓟ ꓙ ꓜꓽ ꓟꓲ ꓪꓴ-ꓢ ꓠꓲ ꓡꓶ ꓟ ꓛꓳ ꓕ ꓬꓰ ꓪꓴ-ꓢ ꓬꓲ ꓚ ꓔꓲ ꓣꓳ ꓐꓱ ꓶ ꓫꓵ ꓙ ꓠꓹ ꓟ ꓖꓶ ꓗꓷꓳ꓿ ꓪꓴ-ꓢ ꓠꓵ ꓠꓲ ꓣꓱꓽ ꓛꓰ ꓑꓶ ꓓꓴ ꓣꓳ ꓠꓬ ꓬꓰ-ꓢꓴ ꓐꓲ ꓕꓲ ꓪꓽ ꓙꓲ ꓪꓽ ꓙꓳ꓿ ꓖꓳ ꓡꓱ ꓠꓬꓲ ꓠꓲ ꓪꓴꓽ ꓪ ꓡꓰ ꓪꓴ-ꓢ ꓠꓲ ꓡꓴ ꓛꓳ ꓢꓴ ꓠꓬ ꓢꓲ ꓡꓲ ꓗꓹ ꓛꓲ ꓟꓶ ꓦ ꓠꓯꓸ ꓗꓪ ꓟ ꓮ ꓟꓳ ꓫꓵ ꓥꓪ ꓐꓱ ꓶ ꓙ ꓟꓳ ꓘꓶ ꓥꓳ꓿ ꓙꓰ ꓐ ꓗꓪ ꓠꓬ ꓔꓲ ꓒ ꓑꓲ-ꓔ ꓤ ꓬꓲ ꓒꓴ ꓡꓰ ꓐꓰ ꓟ ꓖꓶ ꓡ ꓟ ꓫꓸ ꓢꓴ ꓟꓶ ꓢꓴ ꓪꓯ ꓐꓰ ꓫꓸ ꓕꓱ ꓟ ꓚꓱꓹ ꓓꓰ ꓠꓻ ꓡꓳ ꓓꓴ ꓬꓲ ꓡꓯ꓿ꓧꓪ ꓧꓪ ꓕꓱ ꓕꓲ ꓙꓵꓹ ꓫꓸ ꓢꓴ ꓟꓶ ꓢꓴˍ ꓐꓰ ꓫꓸ ꓕꓱ ꓟ ꓙꓵꓽ ꓗꓪ ꓠꓬ ꓘꓴ ꓞꓳ ꓡꓰ ꓟꓸ ꓖꓶ ꓡ ꓟ ꓟꓲ ꓠꓯ ꓞꓳ ꓤ ꓞꓳ ꓙꓳ ꓢꓯꓸ ꓔꓬ ꓚꓱꓹ ꓠꓯꓸꓼ ꓗꓪ ꓐꓰ ꓠꓲꓹ ꓧꓳꓹ ꓢꓲꓽ ꓧꓳꓹ ꓪꓽ ꓡꓯꓽ ꓧꓳ ꓫꓱꓹ ꓡꓯꓽ ꓧꓳˍ ꓟ ꓐꓯˍ ꓟ ꓠꓯꓸꓼ ꓗꓪ ꓚꓳ ꓘꓴ ꓜꓲ ꓞꓳ ꓡꓰ ꓟꓸ ꓖꓶ ꓡ ꓟ ꓚꓱꓹ ꓔꓯ ꓟꓳꓸ ꓐꓯ ꓟꓸ ꓖꓶ ꓓꓴ ꓥꓳ꓿ ꓠꓲꓹ ꓧꓳꓹ ꓢꓲꓽ ꓧꓳꓹ ꓞꓳ ꓙꓳ ꓢꓯꓸ ꓔꓬ ꓚꓱꓹ ꓐꓯˍ ꓟ ꓛꓳ ꓚꓱꓹ ꓟꓽ ꓥ ꓠꓬ ꓬꓲ ꓚꓱꓹ ꓠꓯꓸꓼ ꓗꓪ ꓙꓲ-ꓢꓴ ꓢꓲ ꓤ ꓐꓴ ꓙꓲ ꓠꓲ ꓠꓯꓸꓼ ꓗꓪ ꓬꓲ ꓓꓵ ꓛꓽ ꓢꓷ ꓣꓳꓽ ꓠꓬ ꓕꓱ ꓔꓬ ꓟ ꓟꓸ ꓖꓶ ꓔꓬ ꓟ ꓥ ꓡꓳ꓿ ꓙꓲ-ꓢꓴ ꓢꓲ ꓤ ꓐꓴ ꓙꓲ ꓠꓲ ꓠꓯꓸꓼ ꓗꓪ ꓮ ꓡꓲ ꓐꓯ ꓥ ꓐꓯ ꓠꓬ ꓢꓲ ꓫꓬꓸ ꓕꓶꓻ ꓗꓪ ꓪꓴ-ꓢ ꓠꓬ ꓟꓲ ꓠꓯ ꓞꓳ ꓤ ꓔꓯ ꓚꓰꓼ ꓕꓯ ꓬꓲ ꓐꓬꓱꓽ ꓡꓰ ꓐꓰ ꓬꓲ ꓒꓬꓱꓽ ꓡꓰ ꓐꓰ ꓚꓰꓼ ꓔ ꓟ ꓐꓲ ꓕꓱ ꓡꓱ ꓐꓯ ꓔ ꓡꓳ꓿ ꓖꓳ ꓡꓱ ꓠꓬꓲ ꓕꓱ ꓡꓱ ꓪꓴ-ꓢ ꓡꓰ ꓮ ꓡꓲ ꓓꓴ ꓚꓰꓼ ꓔ ꓟ ꓚꓱꓹ ꓕꓱ ꓟ ꓔꓯ ꓛꓳꓽ ꓢꓷ ꓞꓳ ꓤ ꓮꓽ ꓙꓵ ꓠꓬ ꓪꓴ-ꓢ ꓠꓯꓸꓼ ꓗꓪ ꓬꓲ ꓓꓵ ꓛꓽ ꓢꓷ ꓣꓳꓽ ꓠꓬ ꓠꓱꓸ ꓐꓯꓼ ꓞꓳ ꓤ ꓔꓯ ꓟꓳꓻ ꓠ ꓗꓹ ꓡꓳ꓿ ꓮ ꓡꓲꓳ ꓐꓯ ꓠꓬ ꓞꓳ ꓤ ꓥ ꓔ ꓑꓳꓸ ꓠꓬ ꓪꓴ-ꓢ ꓐꓬꓱꓽ ꓡꓰ ꓐꓰ ꓚꓰꓼ ꓔ ꓟ ꓥ ꓡꓳ꓿ ꓬꓲ ꓢꓯꓼ ꓦ ꓡꓴꓽ ꓖꓶ ꓢꓷ ꓦ ꓐꓯˍ ꓟ ꓙꓳˍ ꓟ ꓟꓲ ꓠꓯ ꓞꓳ ꓤ ꓒꓬꓱꓼ ꓡ ꓟ ꓥ ꓡꓳ꓿ ꓙꓲ-ꓢꓴ ꓠꓬ ꓣꓳꓽ ꓔꓯ ꓠꓲꓹ ꓠꓵˍ ꓟ ꓡꓰ ꓐꓰ ꓕꓲ ꓡꓰ ꓣꓳꓽ ꓕꓲ ꓣꓳ ꓛꓳꓽ ꓕꓲ ꓣꓳ ꓥ ꓟꓲ ꓠꓲꓹ ꓠꓵ ꓠꓹ ꓟ ꓕꓵꓼ ꓪ ꓣꓳꓽ ꓔꓯ ꓖꓶ ꓔ ꓡꓳ꓿ ꓕꓱ ꓟ ꓪꓴꓸ ꓠꓬꓲ ꓠꓲ ꓣꓳꓽ ꓙꓲ-ꓢꓴ ꓢꓲ ꓤ ꓐꓴ ꓟꓳꓻˍ ꓟ ꓠꓬ ꓞꓳ ꓤ ꓕꓲ ꓣꓳ ꓡꓰ ꓕꓲ ꓣꓳ ꓠꓬ ꓠꓱꓸ ꓐꓯꓼ ꓬꓲ ꓫꓳꓽ ꓕꓱ ꓡꓰ ꓦꓰꓼ ꓔꓬ ꓟ ꓟꓽ ꓥ ꓥ꓿ ꓞꓳ ꓤ ꓮꓽ ꓙꓵ ꓠꓬ ꓕꓲ ꓡꓬꓹ ꓪꓽ ꓡꓯꓽ ꓧꓳˍ ꓟ ꓔꓶ ꓐꓬꓱꓽ ꓙꓳˍ ꓟ ꓞꓳ ꓤ ꓥ ꓢꓲ ꓞꓳ ꓤ ꓮꓽ ꓙꓵ ꓠꓬ ꓪꓽ ꓡꓯꓽ ꓧꓳ ꓫꓱꓹ ꓡꓯꓽ ꓧꓳˍ ꓟ ꓠꓲꓹ ꓧꓳꓹ ꓢꓲꓽ ꓧꓳꓹ ꓡꓯꓽ ꓧꓳ ꓠꓬꓲ ꓔ ꓟ ꓶꓻ ꓔꓯ ꓟꓬꓱꓽ ꓔꓯ ꓟꓯꓻ ꓠ ꓗꓹ ꓡꓳ ꓐꓰ ꓕꓱ ꓡꓱ ꓐꓯˍ ꓡꓳ꓿ ꓣꓳꓽ ꓮꓽ ꓙꓵ ꓠꓯꓸꓼ ꓗꓪ ꓚꓰꓼ ꓢꓴ ꓢꓲ ꓒꓽ ꓐꓯˍ ꓟ ꓪꓽ ꓡꓯꓽ ꓧꓳˍ ꓟ ꓣꓳꓽ ꓐꓹ ꓐ ꓙꓳˍ ꓟ ꓥ ꓢꓲ ꓖꓳ ꓟ ꓣꓳ ꓮꓽ ꓐꓽ ꓐꓹ ꓐ ꓡꓰ ꓖꓶ ꓡ ꓟ ꓪꓽ ꓡꓯꓽ ꓘꓳ ꓫꓱꓹ ꓡꓯꓽ ꓘꓳˍ ꓟ ꓣꓱꓽ ꓛꓰ ꓐꓯˍ ꓟ ꓙꓳˍ ꓡꓳ ꓐꓰ ꓙꓲ ꓠꓲꓹ ꓠꓯꓸꓼ ꓗꓪ ꓣꓳ ꓔꓯ ꓕꓱ ꓡꓰ ꓟꓸ ꓖꓶ ꓡ ꓡꓳ꓿ ꓖꓳ ꓟ ꓪꓽ ꓡꓯꓽ ꓘꓳ ꓫꓱꓹ ꓡꓯꓽ ꓘꓳˍ ꓟ ꓣꓱꓽ ꓛꓰ ꓡꓯꓼ ꓫꓴ ꓐꓯˍ ꓟ ꓠꓬ ꓣꓳ ꓮꓽ ꓙꓵ ꓠꓬ ꓪꓴ-ꓢ ꓬꓲ ꓤ ꓠꓱ ꓐꓴ ꓬꓲ ꓮꓸ ꓟꓲꓽ ꓮꓸ ꓐꓲ ꓐꓴ ꓥ ꓢꓲ ꓢꓲ ꓒꓽ ꓬꓰ-ꓢꓴ ꓐꓰ ꓕꓲ ꓪꓺꓼ ꓬꓲ ꓢꓲ ꓤ ꓐꓴ ꓬꓲ ꓤ ꓠꓱ ꓐꓴ ꓕꓱ ꓡꓱ ꓒꓬꓱꓼ ꓡ ꓟ ꓥ ꓡꓳ ꓐꓰ ꓣꓳ ꓠꓬ ꓕꓱ ꓡꓱ ꓙꓲ ꓔꓬ ꓟ ꓥ ꓡꓳ꓿ ꓖꓳ ꓟ ꓪꓴꓸ ꓠꓬꓲ ꓠꓲ ꓠꓲꓹ ꓧꓳꓹ ꓢꓲꓽ ꓧꓳꓹ ꓪꓽ ꓡꓯꓽ ꓘꓳ ꓫꓱꓹ ꓡꓯꓽ ꓘꓳˍ ꓐꓯ ꓕꓯ ꓠꓬ ꓞꓳ ꓤ ꓠꓯꓸꓼ ꓗꓪ ꓪꓽ ꓡꓯꓽ ꓘꓳ ꓫꓱꓹ ꓡꓯꓽ ꓘꓳˍ ꓟ ꓟꓬꓱ ꓓꓳꓽ ꓙꓳˍ ꓡꓳ ꓐꓰ ꓕꓱ ꓟ ꓔꓯ ꓬꓲ ꓓꓵ ꓛꓽ ꓢꓲ ꓕꓱ ꓟ ꓔꓯ ꓛꓳꓽ ꓢꓲ ꓠꓬꓲ ꓞꓳ ꓤ ꓬꓲ ꓜꓴꓻ ꓬꓲ ꓟꓯꓼ ꓘꓴꓽ ꓗꓪ ꓕꓲ ꓣꓳ ꓛꓳꓽ ꓕꓲ ꓣꓳ ꓔꓳꓹ ꓙ ꓡꓯꓽ ꓘꓳ ꓕꓲ ꓣꓳ ꓛꓳꓽ ꓕꓲ ꓣꓳ ꓠꓬꓲ ꓙ ꓡꓯꓽ ꓘꓳ ꓛꓳꓽ ꓠꓹ ꓙ ꓡꓯꓽ ꓘꓳ ꓢꓲ ꓞꓳ ꓤ ꓐꓯˍ ꓟ ꓕꓱ ꓟ ꓔꓯ ꓮ ꓕꓯꓽ ꓥ ꓟꓲ ꓟꓳꓻ ꓗꓴꓸ ꓠꓬꓲ ꓔ ꓡꓳ꓿ ꓞꓳ ꓤ ꓮꓽ ꓙꓵ ꓠꓬ ꓕꓲ ꓦꓲ ꓡ ꓞꓳ ꓡꓰ ꓐꓰ ꓪꓽ ꓡꓯꓽ ꓘꓳ ꓫꓱꓹ ꓡꓯꓽ ꓘꓳ ꓠꓬꓲ ꓔ ꓥ ꓐꓯˍ ꓟ ꓔꓯ ꓟꓳꓻ ꓠꓬꓲ ꓔ ꓥ꓿ ꓖꓳ ꓟ ꓡꓰ ꓟꓽ ꓞꓲ ꓞꓳ ꓤ ꓮꓽ ꓙꓵ ꓠꓬ ꓞꓳ ꓙꓳ ꓢꓯꓸ ꓔꓬ ꓚꓱꓹ ꓪꓴꓻ ꓡ ꓟꓴ ꓡ ꓚꓱꓹ ꓗꓴꓷꓼ ꓚꓱꓹ ꓦ ꓕꓲ ꓒꓳꓹ ꓔꓯ ꓢꓲ ꓗꓪ ꓕꓲ ꓣꓳ ꓛꓳꓽ ꓕꓲ ꓣꓳ ꓗꓳꓸ ꓑꓳꓸ ꓔ ꓑꓳꓸ ꓝꓸ ꓡꓯꓽ ꓘꓳ ꓪꓽ ꓡꓯꓽ ꓘꓳ ꓠꓬꓲ ꓙ ꓔ ꓙ ꓡꓯꓽ ꓘꓳ ꓠꓬꓲ ꓔ ꓟ ꓕꓱ ꓟ ꓔꓯ ꓣꓳ ꓢꓷꓸ ꓠꓹ ꓟ ꓐꓱ ꓬꓰ ꓠꓬꓲ ꓚꓬ ꓡꓳ꓿ ꓖꓳ ꓕꓯ ꓢꓲ ꓠꓲ ꓞꓳ ꓤ ꓟꓬꓱ ꓓꓳꓽ ꓔꓯ ꓒꓵꓽ ꓗ ꓬꓰˍ ꓟ ꓐꓰ ꓡꓳꓸ ꓙ ꓑꓳꓽ ꓙ ꓔ ꓙˍ ꓟ ꓐꓯˍ ꓟ ꓛꓳ ꓚꓱꓹ ꓕꓱ ꓡꓱ ꓫꓵꓽ ꓗꓪ ꓛꓳ ꓐ ꓡ ꓓꓴ ꓥꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓔꓯ ꓫꓵꓽ ꓠꓽ ꓗꓪ ꓝꓸ ꓢꓲ ꓣꓳ ꓠ ꓠꓹ ꓓꓴ ꓬꓰ ꓡꓯ꓿ ꓕꓱ ꓕꓲ ꓐ ꓗꓪ ꓠꓬ ꓢꓲ-ꓢꓲ-ꓡꓲ-ꓬ ꓖꓴ ꓢꓲ ꓟꓲ ꓡꓰ ꓐꓰ ꓟ ꓖꓶ ꓡ ꓟ ꓧꓪ ꓖꓳ ꓓꓱ ꓔꓬ ꓢ ꓚꓱꓹ ꓔꓯ ꓠꓻ ꓡꓳ ꓓꓴ ꓬꓲ ꓡꓯ꓿ ꓮꓽ ꓙꓵ ꓔꓯ ꓧꓪ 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 ꓖꓳ ꓓꓱ ꓔꓬ ꓢ ꓓꓴ ꓚꓴ ꓗꓪ ꓐꓰ ꓮꓽ ꓙꓵ ꓔꓯ ꓝꓮꓲ ꓕꓲ ꓧꓪ ꓘꓳ ꓣꓴ ꓩꓴ ꓡ ꓥꓳ꓿ ꓠꓬꓲ ꓠꓬꓲ ꓧꓪ ꓖꓳ ꓓꓱ ꓔꓬ ꓢ ꓓꓴ ꓚꓴ ꓔꓯ ꓐꓯ ꓟꓴ ꓖꓽ ꓟ ꓚꓴ ꓗꓪ ꓠꓬ ꓮꓸ ꓫꓵ ꓑꓶꓸ ꓓꓴ ꓟꓲ ꓡꓲ ꓛꓬ ꓡ ꓐꓯ ꓟ ꓚꓴ ꓗꓪ ꓐꓰ ꓮꓽ ꓙꓵ ꓔꓯ ꓢꓲ ꓙ ꓟꓳ ꓙ ꓩꓴ ꓡ ꓥꓳ꓿ RVA ꓡꓲ ꓢꓴ ꓢꓯꓼ ꓔꓯ ꓠ ꓠꓹ ꓔꓬ ꓢꓴ ꓐꓴ ꓘꓴ ꓠꓯꓸ ꓗꓪ ꓐꓰ ꓕꓲ ꓚꓸ ꓚꓸ ꓟꓲ ꓡꓲ ꓛꓱ ꓢꓴ ꓕꓲ ꓑꓸ ꓕꓲ ꓑꓸ ꓟꓲ ꓡꓲ ꓗꓴꓸ ꓢꓴ ꓙꓳˍ ꓡ ꓡꓯꓼ ꓒꓯꓹ ꓗꓪ ꓢꓳꓼ ꓥ ꓠꓬ ꓩꓴ ꓔꓯꓹ ꓔ ꓢꓲ ꓠꓬꓲ ꓣꓳ ꓔꓯꓹ ꓔ ꓟ ꓔꓯ ꓟꓲ ꓡꓲ ꓗꓷ ꓢꓲ ꓗꓹ ꓦ ꓗꓪ ꓧꓪ ꓔꓬ ꓟ ꓒꓲꓼ ꓣꓳ ꓐꓰ ꓓꓵꓽ ꓙꓽ ꓟꓶ ꓢꓲ ꓠꓬꓲ ꓗꓹ ꓧꓪ ꓔꓬ ꓟ ꓟꓲ ꓙꓳ ꓗꓴˍ ꓥꓳ꓿ ꓕꓲ ꓙꓰ ꓐꓯ ꓠꓲꓹ ꓫꓵˍ ꓟ ꓔꓯ ꓐꓯ ꓠꓯꓹ ꓬꓲꓼ ꓔꓬ ꓥ ꓟꓲ ꓞꓼ ꓐꓰ ꓟꓲ ꓡꓲ ꓗꓷ ꓟ ꓟꓲ ꓙꓳˍ ꓥꓳ꓿ ꓶꓸ ꓤ ꓚ ꓢꓲ ꓣꓳ ꓬꓰ ꓓꓴ ꓥꓳ ꓐꓯ ꓢꓲ ꓠꓬꓲ ꓦꓲ ꓘꓴꓽ ꓗꓪ ꓓꓵꓽ ꓙꓰˍ ꓥ ꓟꓲ ꓦꓲ ꓘꓴꓽ ꓗꓪ ꓞꓲ ꓬꓰ ꓕꓯ ꓮꓸ ꓫꓵ ꓔꓯ ꓣꓳ ꓓꓴ ꓓꓵꓽ ꓡ ꓥ ꓟ ꓢꓷꓸ ꓢꓷ ꓗꓹ ꓗꓪ ꓥꓳ꓿ ꓖꓳ ꓡꓱ ꓒꓬꓱꓼ ꓡ ꓕꓯ ꓣꓳ ꓠꓯꓸ ꓗꓪ ꓮꓸ ꓔꓲꓸ ꓤ ꓬꓲꓻ ꓢ ꓓꓴ ꓒꓬꓱꓼ ꓡ ꓡꓳ ꓟ ꓥ ꓡ꓿ ꓕꓱ ꓡꓱ ꓗꓹ ꓟ ꓠꓬ ꓮꓸ ꓫꓵ ꓪꓴꓸ ꓠꓬꓲ ꓥ ꓡ ꓐꓯ ꓟ ꓔꓯ ꓠꓯꓸ ꓞꓲꓼ ꓚꓴꓹ ꓗꓪ ꓐꓰ ꓬꓲꓻ ꓚꓱꓹ ꓧꓪ ꓠꓬꓲ ꓓꓴ ꓬꓲꓼ ꓡꓯ꓿ ꓠꓯꓸ ꓞꓲꓼ ꓔꓯ ꓟꓳꓼ ꓢꓷꓸ ꓠꓲꓹ ꓙꓳ ꓢꓴ ꓐꓴ ꓡꓰ ꓧꓪ ꓟꓲ ꓠꓬꓲ ꓔ ꓟ ꓗꓪ ꓕꓲ ꓚꓸ ꓚꓸ ꓟꓲ ꓡꓲ ꓛꓲˍ ꓟ ꓕꓲ ꓑꓸ ꓕꓲ ꓑꓸ ꓟꓲ ꓡꓲ ꓗꓴˍ ꓟ ꓔꓯ ꓒꓬꓱꓼ ꓡ ꓝꓲˍ ꓟ ꓚꓱꓹ ꓬꓲ ꓪꓴꓸ ꓕꓲ ꓟ ꓠꓬ ꓬꓲꓼ ꓔ ꓚꓱꓹ ꓡꓳꓼ ꓠ ꓞꓲ ꓟꓽ ꓙꓳ ꓟ ꓑꓶꓸ ꓓꓴ ꓥ ꓡꓳ ꓐꓰ ꓐꓯ ꓔ ꓡꓳ꓿ ꓬꓲꓼ ꓔ ꓬꓲꓼ ꓟꓶ ꓟꓽ ꓐꓳ ꓗꓷ ꓡꓰˍ ꓕꓯ ꓝꓮꓲ ꓕꓲ ꓠꓬꓲ ꓗꓪ ꓮꓸ ꓫꓵ ꓬꓰˍ ꓥ ꓟꓲ ꓖꓳ ꓓꓱ ꓗꓪ ꓡꓲ ꓡꓲ ꓡꓰ ꓗꓷ ꓡꓰ ꓢꓲ ꓠꓬꓲ ꓮꓸ ꓫꓵ ꓬꓰˍ ꓥ ꓟꓲ ꓠꓲꓹ ꓟ ꓟꓽ ꓙꓳ ꓠꓲꓹ ꓟ ꓟꓽ ꓐ꓿ ꓖꓳ ꓟ ꓔꓯ ꓟꓲ ꓡꓲ ꓕꓱ ꓟ ꓔꓯ ꓟꓲ ꓡꓲ ꓗꓹ ꓡꓳ꓿ ꓕꓱ ꓟ ꓠꓬ ꓪꓴꓸ ꓠꓶꓸ ꓗꓪ ꓙꓳˍ ꓟ ꓮ ꓣꓳ ꓚꓳ ꓢꓯꓸ ꓢꓲ ꓐꓴ ꓟꓬꓱꓽ ꓬꓲ ꓢꓯꓼ ꓟꓽ ꓙꓳ ꓟ ꓑꓶꓸ ꓓꓴ ꓥ ꓡꓳ ꓐꓰ ꓢꓲ ꓪꓽ ꓡꓳ꓿ ꓝꓮꓲ ꓕꓲ ꓚꓴ ꓠꓬ ꓠꓯ ꓙ ꓟꓽ ꓙ ꓟ ꓑꓶꓸ ꓓꓴ ꓥ ꓡꓳ ꓐꓰ ꓐꓯ ꓔ ꓡꓳ꓿ ꓬꓲ ꓠꓬꓲ ꓕꓲ ꓠꓬꓲ ꓪꓴꓸ ꓔꓴˍ ꓟ ꓗꓪ ꓖꓳ ꓓꓱ ꓠꓬ ꓟꓬꓱꓽ ꓬꓲ ꓢꓯꓼ ꓙꓳ ꓠꓹ ꓟ ꓐꓱ ꓶ ꓢꓯꓼ ꓧꓳꓽ ꓖꓶˍ ꓟ ꓠꓯꓼ ꓙ ꓠꓬ ꓮꓽ ꓘꓶꓸ ꓣꓳ ꓚꓬꓴˍ ꓟ ꓥ ꓡꓳ꓿ ꓣꓳ ꓚꓬꓴˍ ꓟ ꓥ ꓡꓳ꓿ ꓠꓯ ꓙ ꓟꓽ ꓙ ꓪ ꓡꓰ ꓠꓬ ꓫꓵꓽ ꓘꓴꓽ ꓗꓪ ꓟ ꓞꓹ ꓛꓲ ꓢꓯꓼ ꓞꓹ ꓑꓳꓸ ꓐꓬ ꓢꓯꓼ ꓠꓲꓹ ꓡꓰ ꓞꓲ ꓟꓶ ꓫꓵ ꓡ ꓕꓯ ꓪꓴꓸ ꓠꓶꓸ ꓔꓯ ꓥ ꓟꓲ ꓐꓬ ꓡꓰ ꓞꓲ ꓐ ꓡ ꓡꓳ꓿ ꓪꓴꓸ ꓠꓶꓸ ꓠꓬ ꓖꓳ ꓓꓱ ꓗꓪ ꓟ ꓠꓱꓸ ꓐꓯꓼ ꓢꓶꓸ ꓟꓽ ꓞꓲ ꓟꓬꓱꓽ ꓟꓬꓽ ꓠꓬꓲ ꓬꓰ ꓪˍ ꓟ ꓥ ꓢꓲ ꓠꓬꓲ ꓕꓲ ꓠꓬꓲ ꓡꓱꓸ ꓗꓪ ꓙꓳˍ ꓟ ꓫꓵꓽ ꓘꓴꓽ ꓗꓪ ꓟ ꓞꓹ ꓛꓲ ꓢꓯꓼ ꓞꓹ ꓑꓳꓸ ꓐꓬ ꓢꓯꓼ ꓗꓪ ꓟ 20 ꓬꓯꓼ ꓘꓯ ꓠꓴ ꓗꓪ ꓞꓲ ꓔꓯ ꓪꓴꓸ ꓠꓶꓸ ꓡꓰ ꓣꓱꓽ ꓔꓬ ꓟ ꓥ ꓡꓳ꓿ ꓖꓳ ꓡꓱ ꓠꓬꓲ ꓪꓴꓸ ꓠꓶꓸ ꓗꓪ ꓬꓲ ꓢꓯꓼ ꓟꓽ ꓡꓳꓼ ꓟ ꓟꓶ ꓫꓵ ꓡ ꓕꓯ ꓪꓴꓸ ꓠꓶꓸ ꓢꓯꓼ ꓟꓽ ꓙꓳ ꓗꓷ ꓡꓰ ꓢꓲ ꓠꓬꓲ ꓪꓴꓸ ꓠꓶꓸ ꓟꓬꓱꓽ ꓬꓰˍ ꓟ ꓐꓬ ꓡꓰˍ ꓡꓳ꓿ ꓪꓴꓸ ꓠꓶꓸ ꓢꓯꓸ ꓐꓴ ꓔꓬ ꓟꓽ ꓢ ꓗꓷ ꓡꓰ ꓢꓲ ꓞꓹ ꓞꓹ ꓫꓵꓽ ꓡ ꓡꓳ꓿ ꓖꓳ ꓟꓽ ꓑꓶꓸ ꓓꓴ ꓠꓯꓹ ꓝꓸ ꓟꓽ ꓙꓽ ꓖꓶ ꓕꓯ ꓦꓲ ꓟꓸ ꓡꓰ ꓟꓽ ꓞꓲ ꓪꓴꓸ ꓠꓶꓸ ꓔꓯ ꓥ ꓟꓲ ꓐꓬ ꓡꓰ ꓝꓲˍ ꓟ ꓥ ꓡꓳ ꓐꓰ ꓢꓲ ꓪꓽ ꓡꓳ꓿ ꓝꓮꓲ ꓕꓲ ꓚꓱꓹ ꓠꓬ ꓜꓽ ꓢ ꓡꓰ ꓜꓽ ꓟꓬꓽ ꓜꓲ ꓡꓰ ꓟꓽ ꓑꓶꓸ ꓓꓴ ꓥ ꓡꓳ ꓐꓰ ꓑꓯꓹ ꓔ ꓡꓳ꓿ ꓒ ꓢ ꓡꓰ ꓟ ꓘꓪ ꓟꓬꓽ ꓜꓲ ꓡꓰ ꓟ ꓐꓰ ꓪꓴꓸ ꓠꓶꓸ ꓝꓲꓸ ꓟꓳꓸ ꓓꓴ ꓢꓯꓼ ꓟꓽ ꓚꓳ ꓟ ꓠꓬꓲꓽ ꓗꓴꓸ ꓚ ꓗꓪ ꓝꓸ ꓡꓯꓽ ꓘꓳ ꓓꓴ ꓙꓳˍ ꓡꓳ ꓐꓰ ꓢꓷꓸ ꓠꓲꓹ ꓙꓳ ꓢꓴ ꓐꓴ ꓡꓰ ꓑꓯꓹ ꓔ ꓡꓳ꓿ ꓖꓳ ꓡꓱ ꓥ ꓟꓲ ꓣꓳ ꓙꓽ ꓗꓷ ꓟ ꓙꓽ ꓓꓴ ꓐꓴ ꓠꓬ ꓣꓳ ꓗꓴꓸ ꓓꓵꓽ ꓐꓱ ꓶ ꓝꓲ ꓓꓴ ꓙꓳˍ ꓟ ꓟꓽ ꓥ ꓕꓯ ꓠꓽ ꓣꓳ ꓗꓴꓸ ꓓꓵꓽ ꓔꓯ ꓮꓽ ꓘꓶꓸ ꓒ ꓡꓰ ꓝꓲ ꓘꓪꓽ ꓡꓰ ꓝꓲˍ ꓡꓳ ꓐꓰ ꓧꓪꓽ ꓟꓲ ꓠꓬꓲ ꓟꓶ ꓔ ꓡꓳ꓿ ꓣꓳ ꓠꓬ ꓮꓽ ꓟꓬꓹ ꓙꓽ ꓗꓷ ꓥ ꓟꓲ ꓙꓽ ꓓꓴ ꓖꓳ ꓟ ꓠꓯꓸꓼ ꓗꓪ ꓣꓳ ꓗꓴꓸ ꓓꓵꓽ ꓐꓱ ꓶ ꓣꓱꓽ ꓞꓹ ꓟ ꓬꓲ ꓢꓯꓼ ꓐꓴ ꓟꓽ ꓚꓬꓼ ꓕꓯ ꓟꓽ ꓐ ꓕꓯ ꓠꓽ ꓣꓳ ꓗꓴꓸ ꓓꓵꓽ ꓡꓰ ꓣꓱꓽ ꓞꓹ ꓕꓯˍ ꓟ ꓐꓯ་ꓔ་ꓟꓲ ꓢꓯꓼ ꓟꓲ་ꓠꓯ་ར ꓢꓯꓼ ꓐꓴ ꓔꓯ ꓖꓳ ꓓꓱ ꓡꓰ ꓟꓶ ꓢꓲ ꓡ ꓢꓲ ꓠꓬꓲ ꓮꓽ ꓟꓬꓹ ꓙꓽ ꓪ ꓡꓰ ꓗꓴˍ ꓡꓳ꓿ ꓖꓳ ꓟ ꓑꓶꓸ ꓓꓴ ꓣꓳ ꓮꓽ ꓟꓬꓹ ꓙꓽ ꓗꓷ ꓥ ꓟꓲ ꓟꓽ ꓐꓳ ꓡꓰ ꓢꓰꓼ ꓐꓰ ꓣꓳ ꓪꓴꓸ ꓠꓶꓸ ꓡꓰ ꓚꓬꓹ ꓪˍ ꓟ ꓥ ꓡꓳ ꓐꓰ ꓢꓲ ꓪꓽ ꓡꓳ꓿ ꓝꓮꓲ ꓕꓲ ꓚꓱꓹ ꓠꓬ ꓬꓲꓻ ꓗꓳ ꓛꓱꓼ ꓛꓱꓼ ꓡꓱ ꓛꓱꓼˍ ꓟ ꓑꓶꓸ ꓓꓴ ꓥ ꓡꓳ꓿ ꓛꓱꓼ ꓡꓱ ꓛꓱꓼˍ ꓟ ꓬꓲꓻ ꓗꓳ ꓛꓱꓼˍ ꓟ ꓠꓬ ꓣꓳ ꓪꓴꓸ ꓠꓶꓸ ꓟꓬꓱꓽ ꓬꓰˍ ꓟ ꓗꓪ ꓬꓰ ꓚ ꓖꓶˍ ꓟ ꓢꓯꓸ ꓕꓲ ꓙꓰ ꓐꓰ ꓮ ꓣꓳ ꓚꓳꓹ ꓐꓴ ꓔꓯ ꓐꓬ ꓡꓰ ꓝꓲˍ ꓡꓳ꓿ ꓖꓳ ꓟ ꓪꓴꓸ ꓠꓬꓲ ꓛꓱꓼ ꓡꓱ ꓮꓽ ꓟꓬꓹ ꓛꓱꓼ ꓢꓴ ꓬꓲꓻ ꓗꓳ ꓮꓽ ꓟꓬꓹ ꓛꓱꓼ ꓢꓴ ꓠꓬ ꓠꓱꓸ ꓐꓯꓼ ꓢꓴ ꓢꓲ ꓟꓽ ꓞꓲ ꓟꓲ ꓡꓲ ꓗꓴꓸ ꓢꓴ ꓥ ꓡꓳ ꓐꓰ ꓢꓲ ꓪꓽ ꓡꓳ꓿ ꓝꓮꓲ ꓕꓲ ꓚꓱꓹ ꓠꓬ ꓬꓲꓻ ꓙ ꓓꓳ ꓟꓽ ꓡꓳꓼ ꓟ ꓑꓶꓸ ꓓꓴ ꓥ ꓡꓳ ꓐꓰ ꓢꓲ ꓪꓽ ꓡꓳ꓿ ꓣꓳ ꓗꓴꓸ ꓓꓵꓽ ꓗꓪ 70 ꓬꓽ ꓘꓯ ꓠꓴ ꓗꓪ ꓞꓲ ꓠꓬ ꓬꓲꓻ ꓙ ꓢꓯꓼ ꓣꓱꓽ ꓞꓹ ꓟ ꓑꓶꓸ ꓓꓴ ꓕꓲ ꓗꓳꓸ ꓓꓵꓽ ꓡꓱꓸ ꓐꓱ ꓶ ꓬꓲꓻ ꓙ ꓠꓬ ꓮꓽ ꓘꓶꓸ ꓣꓱꓽ ꓞꓹ ꓟ ꓥ ꓡꓳ꓿ ꓬꓲꓻ ꓙ ꓢꓯꓼ ꓟꓽ ꓡꓳꓼ ꓕꓯ ꓪꓴꓸ ꓠꓶꓸ ꓟꓬꓱꓽ ꓬꓰ ꓢꓯꓼ ꓐꓽ ꓡꓰˍ ꓡꓳ꓿ ꓬꓲꓻ ꓙ ꓢꓯꓼ ꓟꓽ ꓡꓳꓼ ꓕꓯ ꓣꓳꓽ ꓟꓬꓱꓽ ꓬꓰˍ ꓟ ꓪꓴꓸ ꓠꓶꓸ ꓣꓱꓽ ꓢꓲ ꓟꓬꓱꓽ ꓬꓰ ꓠ ꓔ ꓟ ꓗꓪ ꓠꓱꓸ ꓐꓯꓼ ꓢꓴ ꓐꓰ ꓝꓸ ꓡꓯꓽ ꓘꓳˍ ꓟ ꓗꓪ ꓓꓵꓽ ꓙꓽ ꓢꓪꓸ ꓠꓬꓲˍ ꓟ ꓗꓪ ꓢꓯꓼ ꓐꓽ ꓡꓰ ꓗꓴˍ ꓡꓳ꓿ ꓝꓮꓲ ꓕꓲ ꓚꓱꓹ ꓠꓬ ꓬꓲ ꓛꓲ ꓙꓽ ꓟꓬꓽ ꓡꓰ ꓟ ꓑꓶꓸ ꓓꓴ ꓥ ꓡꓳ꓿ ꓧꓪꓽ ꓗꓴꓸ ꓓꓵꓽ ꓐꓰ ꓪꓴꓸ ꓠꓶꓸ ꓠꓬ ꓞꓹ ꓛꓲ ꓢꓯꓼ ꓞꓹ ꓐꓴ ꓐꓬ ꓢꓯꓼ ꓔꓯ ꓣꓱꓽ ꓞꓹ ꓡꓳ ꓐꓯ ꓥ ꓟꓲ ꓬꓲ ꓛꓲ ꓢꓯꓼ ꓮꓽ ꓘꓶꓸ ꓟꓬꓽ ꓡꓰˍ ꓕꓯ ꓠꓽ ꓟꓽ ꓝꓲ ꓟꓽ ꓥ ꓡꓳ꓿ ꓮ ꓕꓯˍ ꓟꓲ ꓬꓲ ꓛꓲ ꓟꓬꓽ ꓟꓬꓽ ꓙꓽ ꓖꓶˍ ꓕꓯ ꓪꓴꓸ ꓠꓶꓸ ꓢꓯꓸ ꓡꓰ ꓟꓽ ꓞꓲ ꓖꓳ ꓓꓱ ꓠꓯꓸ ꓗꓪ ꓟ ꓠꓱꓸ ꓐꓯꓼ ꓢꓯꓸ ꓐꓴ ꓥ ꓟꓲ ꓪꓴꓸˍ ꓟ ꓔꓯ ꓒꓬꓱꓼ ꓡ ꓝꓲ ꓗꓴˍ ꓡꓳ꓿ ꓖꓳ ꓓꓱ ꓗꓪ ꓬꓲ ꓛꓲ ꓢꓯꓼ ꓟꓬꓽ ꓡꓰˍ ꓕꓯ ꓖꓳ ꓓꓱ ꓡꓰ ꓣꓱꓽ ꓞꓹ ꓟ ꓬꓲ ꓢꓯꓼ ꓐꓴ ꓔꓯ ꓛꓱꓼ ꓣꓴˍ ꓟ ꓗꓪ ꓟꓽ ꓐ ꓡ ꓗꓷ ꓡꓰ ꓝꓲˍ ꓡꓳ꓿ ꓝꓮꓲ ꓡꓳꓹ ꓬꓰˍ ꓟ ꓕꓲ ꓚꓱꓹ ꓠꓬ ꓠꓲꓹ ꓟ ꓓꓵꓽ ꓙꓽ ꓟꓬꓽ ꓓꓵꓽ ꓙꓽ ꓪꓴꓽ ꓧꓶˍ ꓟ ꓑꓶꓸ ꓓꓴ ꓥ ꓡꓳ ꓐꓰ ꓢꓲ ꓪꓽ ꓡꓳ꓿ ꓠꓲꓹ ꓟ ꓓꓵꓽ ꓙꓽ ꓟꓬꓽ ꓓꓵꓽ ꓙꓽ ꓪꓴꓽ ꓧꓶˍ ꓟ ꓟꓶ ꓫꓵ ꓡ ꓕꓯ ꓕꓲ ꓗꓳꓸ ꓓꓵꓽ ꓡꓱꓸ ꓔꓯ ꓟꓽ ꓝꓲ ꓗꓷ ꓡꓰ ꓝꓲˍ ꓡꓳ꓿ ꓖꓳ ꓡꓱ ꓗꓹ ꓡ ꓕꓯ ꓗꓳ-ꓔꓲ-ꓢꓳ ꓦꓳ ꓟꓳ ꓞꓲ ꓐꓴ ꓠꓬ ꓪꓴꓸ ꓠꓶꓸ ꓗꓪ ꓡꓳꓽ ꓡꓰ ꓢꓲ ꓪꓴꓸ ꓠꓶꓸ ꓔꓯ ꓐꓬ ꓡꓰ ꓝꓲˍ ꓡꓳ꓿ ꓖꓳ ꓕꓯ ꓪꓴꓸ ꓠꓶꓸ ꓢꓯꓸ ꓐꓴ ꓔꓯ ꓫꓵꓻ ꓡꓰ ꓝꓲˍ ꓟ ꓡꓰ ꓟꓽ ꓞꓲ ꓪꓴꓸ ꓠꓶꓸ ꓔꓯ ꓥ ꓟꓲ ꓣꓳ ꓡꓰ ꓝꓲˍ ꓡꓳ꓿ ꓕꓲ ꓫꓵꓽ ꓫꓵꓽ ꓕꓲ ꓙꓲꓽ ꓙꓲꓽ ꓔꓯ ꓟꓲ ꓡꓲ ꓗꓷ ꓟ ꓠꓬ ꓬꓲ ꓪꓴꓸ ꓕꓯ ꓠꓬ ꓧꓶꓽ ꓡꓲ ꓓꓴ ꓪꓽ ꓫꓴꓸ ꓓꓴ ꓕꓲ ꓟ ꓥ ꓡꓳ ꓐꓯ ꓥ ꓟꓲ ꓟꓶ ꓫꓵꓻ ꓡ ꓕꓯ ꓮꓽ ꓘꓶꓸ ꓣꓳ ꓚꓬꓴˍ ꓟ ꓔꓯ ꓟꓲ ꓡꓲ ꓡ ꓕꓯ ꓠꓬ ꓣꓳ ꓐꓱ ꓶ ꓟꓽ ꓜꓲꓽ ꓟ ꓥ ꓡꓳ꓿ ꓖꓳ ꓡꓱ ꓠꓬꓲ ꓣꓳ ꓮ ꓕꓯ ꓟꓲ ꓣꓱꓽ ꓔꓬ ꓪ ꓟ ꓣꓳ ꓪꓴꓸ ꓠꓶꓸ ꓔꓯ ꓠꓲꓹ ꓠꓵˍ ꓕꓯ ꓠꓽ ꓕꓯꓽ ꓢꓲ ꓗꓪ ꓐꓯ ꓗꓷ ꓟ ꓬꓲ ꓚꓱꓹ ꓐꓴ ꓔꓯ ꓤ ꓟꓳ ꓢꓲ ꓠꓬꓲ ꓞꓳ ꓫꓴ ꓓꓴ ꓬꓰ ꓡꓯ ꓐꓰ ꓐꓯ ꓖꓶ ꓠꓲꓹ ꓫꓵˍ ꓡꓳ꓿ ꓮꓽ ꓚꓵ ꓔꓯ ꓫꓸ ꓟꓳ ꓪ꓿ ꓕꓱ ꓕꓲ ꓐꓽ ꓗꓪ ꓠꓬ ꓮ ꓣꓲ ꓡꓲ ꓢꓴ ꓢꓰꓼ ꓔꓯ ꓠꓹ ꓠꓹ ꓢꓰꓼ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓖꓪ ꓡꓰ ꓫꓴ ꓔꓯ ꓒꓴ ꓖꓶ ꓩꓴ ꓡ ꓥꓳ꓿ ꓠꓻ ꓡꓳꓹ ꓢꓲ ꓢꓰꓼ ꓪꓽ ꓣꓳ ꓓꓴ ꓬꓰ ꓡꓯ ꓮꓽ ꓛꓲ ꓢꓲ ꓧꓪ ꓧꓪ꓿ ꓥꓪ ꓔꓯ ꓠꓲꓹ ꓡꓶ ꓡ꓿